never to see Abraham again. ꓬꓳ ꓡꓯ ꓟꓲ ꓫꓵ ꓡꓴ-ꓔꓶ ꓙ ꓖꓴ ꓐꓰ ꓢꓳ-ꓓꓴ ꓳ-ꓟꓳ-ꓡ ꓔꓯ ꓒꓬꓹ ꓩꓴ ꓟ ꓗꓸ ꓠꓯꓸ ꓢꓲ ꓗꓪ ꓮ-ꓐ-ꓡ-ꓦ ꓜꓶꓻ ꓔꓯ ꓡꓯꓼ ꓟꓲ ꓫꓵ ꓬꓯꓼ ꓡꓳꓸ ꓠꓬꓲ ꓠꓹ ꓟ ꓐꓰ ꓟꓸ ꓟꓲ ꓢꓯꓸ ꓐꓰ ꓚ ꓚꓱꓹ ꓗꓪ ꓐꓰ ꓧꓪꓸ ꓧꓪ ꓐꓯ ꓩꓴ ꓡ ꓡꓳ꓿ ꓢ-ꓣ ꓠꓽ ꓠꓲ ꓪꓴ-ꓢ ꓙ ꓟꓳ ꓘꓶꓽ ꓬꓲ ꓝꓲꓸ ꓛꓲ ꓡ ꓟ ꓑꓶꓸ ꓓꓴ ꓠꓲ ꓬꓲ-ꓢ ꓔꓯ ꓦꓵꓻ ꓟ ꓥ ꓡꓳ꓿ ꓮꓽ ꓙꓵ ꓢꓴ ꓮꓽ ꓘꓶꓸ ꓗꓹ ꓛꓲ ꓙꓽ ꓔꓬ ꓡꓳ꓿ ꓬꓲ-ꓢ ꓦꓵꓻ ꓡ ꓟ ꓥꓳ꓿ ꓮ ꓡꓯ ꓟꓲ ꓫꓬꓻ ꓚꓰꓼ ꓠꓬ ꓬꓲ ꓔꓯ ꓙꓰ ꓫꓸ ꓔ ꓥ꓿ ꓮꓽ ꓘꓶꓸ ꓟꓳꓽ ꓡ ꓕꓽ ꓢꓲ ꓠꓲ ꓬꓲ-ꓢ ꓔꓯ ꓦꓵꓻ ꓡꓳ ꓫꓵꓽ ꓥꓳ꓿ The boy, Isaac. ꓤ ꓠꓴ ꓟꓲ ꓔꓯ ꓬꓲ-ꓢ ꓟꓲ ꓖꓶ ꓠꓽ ꓔ ꓥ꓿ ꓕꓲ ꓟ ꓬꓲ ꓫꓵꓻ ꓟ ꓡꓰ ꓬꓲ ꓟꓹ ꓟ ꓫꓵꓻ ꓚꓰꓼ ꓥꓳ꓿ ꓬꓲ ꓠꓬꓲ ꓫꓵꓸ ꓠꓬꓲ ꓗꓹ ꓛꓲ ꓙ ꓟꓽ ꓐ ꓡ ꓪ꓿ ꓬꓲ-ꓢ ꓡ ꓦ ꓐ ꓡꓲ ꓥꓪꓽ ꓟ ꓛꓲ ꓡꓳ ꓡ ꓐꓷ꓿ Your bread. Eat your food, Ishmael. Ishmael. ꓬꓲ-ꓫꓲ-ꓟ-ꓡꓲ ꓐꓯ ꓥ꓿ Good. ꓮꓽ ꓘꓶꓸ ꓙꓲ ꓠ ꓢꓷꓸ ꓗꓴ ꓐꓷ꓿ ꓖꓳ ꓡꓱ ꓟꓲ ꓮ-ꓐ-ꓡ-ꓦ ꓠꓬ ꓬꓲ-ꓫꓲ-ꓟ-ꓡꓲ ꓔꓯ ꓠꓴ ꓟ ꓔꓯ ꓢ-ꓣ ꓠꓲ ꓟꓽ ꓠꓴ꓿ ꓢ-ꓣ ꓠꓬ ꓡꓽ ꓬꓲ ꓝꓲ ꓠꓲꓹ ꓫꓸ ꓡꓳ꓿ Sarah, what's the matter? ꓮ ꓡꓲ ꓥ ꓢ-ꓣ꓿ Thinks her boy is going to inherit what rightfully belongs to Isaac. What do you mean? ꓪꓴ-ꓢ ꓐꓰ ꓗꓴꓸ ꓙꓲ ꓙꓳ ꓟ ꓡꓰ ꓪ ꓠꓽ ꓥꓪ ꓤ ꓬꓲ-ꓢ ꓐꓰ ꓗꓴꓸ ꓙꓲ ꓙꓳ ꓥ꓿ Who is to be the first of all our tribe, Abraham? The first star of all those stars in the heavens. ꓠꓴ ꓤ ꓬꓲ ꓪꓴꓸ ꓦꓵꓻ ꓡ ꓟ ꓠꓽ ꓟ ꓥ ꓕꓱ ꓟ ꓠꓽ Our son. ꓥ ꓤ ꓬꓲ-ꓢ ꓔꓲ ꓥ ꓐꓯˍ ꓡꓳ꓿ Or hers. Abraham. Abraham. You decide. Or let God decide. ꓬꓲ ꓪꓽ ꓔꓯ ꓖꓲ ꓡꓽ ꓬꓲ ꓝꓲ ꓐꓯ ꓠꓲꓹ ꓫꓸ ꓐꓷ꓿ ꓮ-ꓐ-ꓡ-ꓦ ꓠꓬ ꓘꓶꓻ ꓛꓲ ꓓꓴꓽ ꓙꓽ ꓫꓸ ꓡꓰ ꓪ꓿ ꓬꓲ ꓠꓬ ꓬꓲ-ꓫꓲ-ꓟ-ꓡꓲ ꓔꓯ ꓟꓲ ꓠꓴ ꓢꓴ ꓥꓳ꓿ ꓮ ꓡꓲ ꓟꓲ ꓟꓶ ꓣꓳ ꓟ ꓗꓪ ꓐꓰ ꓡꓻ ꓟ ꓚꓳ ꓟ ꓗꓪ ꓐꓰ ꓡꓻ ꓟ ꓤ ꓠꓱ ꓔꓯ ꓡꓽ ꓬꓲ ꓝꓲ ꓠꓹ ꓟ ꓐꓱ ꓬꓲ ꓟꓶ ꓗꓪ ꓬꓲ ꓓꓴꓽ ꓙꓽ ꓞꓰꓹ ꓗꓷ ꓥ꓿ Be brave. Assured by God ꓮ-ꓐ-ꓡ-ꓦ ꓠꓬ ꓘꓶꓻ ꓛꓲ ꓠꓲꓹ ꓟ ꓫꓸ ꓡꓳ꓿ Abraham sends Hagar and Ishmael into the wilderness. ꓮ ꓡꓲ ꓬꓲ-ꓫꓲ-ꓟ-ꓡꓲ ꓠꓽ ꓠꓲ ꓬꓲ ꓟꓹ ꓟ ꓗꓷ ꓠꓯ ꓬꓲ ꓙꓲ ꓟꓽ ꓗꓪ ꓡꓽ ꓙꓰ ꓠꓯ ꓗꓷ ꓬꓰ ꓟ ꓥꓳ꓿ Goodbye, Ishmael. ꓥ ꓤ ꓬꓲ-ꓫꓲ-ꓟ-ꓡꓲ ꓧꓪꓸ ꓧꓪ ꓐꓰ ꓩ ꓥꓳ꓿ My boy. My boy. When you grow up, God will bless you with many children. ꓥꓪ ꓤ ꓠꓴ ꓪꓴꓽ ꓡ ꓕꓯ ꓠꓴ ꓔꓯ ꓪꓴ-ꓢ ꓡꓰ ꓶꓼ ꓙꓳ ꓫꓱꓹ ꓙꓳ ꓝꓲ ꓞꓳ ꓪꓴꓽ ꓓꓽ ꓟ ꓒꓬꓱꓼ ꓡ ꓝꓲ꓿ ꓝꓮꓲ 10 ꓘꓳꓼ ꓡꓴꓽ ꓕꓯ ꓬꓲ-ꓢ ꓟꓲ ꓪꓴꓽ ꓡꓳ꓿ Let me make you some breakfast, Isaac. After years of struggle, Abraham has learned that to be chosen by God is a blessing and a test. ꓪꓴ-ꓢ ꓠꓽ ꓮ-ꓐ-ꓡ ꓔꓯ ꓝꓮꓲ ꓝꓸ ꓢꓲ ꓶꓼ ꓥꓳ ꓙꓱꓽ ꓠꓹ ꓟ ꓐꓱ ꓙꓽ ꓠꓬꓲ ꓓꓴ ꓪꓴꓸ ꓔꓴ ꓡ ꓡꓳ꓿ And again. Sacrifice. ꓪꓴ-ꓢ ꓗꓪ ꓐꓰ ꓛꓱ ꓔꓲ ꓓꓴ ꓬꓰ ꓠꓹ ꓟ ꓐꓱ ꓐꓯˍ ꓥ꓿ No. ꓬꓲ ꓤ ꓬꓲ-ꓢ ꓔꓯ ꓛꓱ ꓔꓲ ꓖꓶ ꓠꓹ ꓟ ꓐꓱ ꓫꓸ ꓕꓱˍ ꓡꓳ꓿ Have I not shown you enough faith? ꓬꓲ ꓮꓽ ꓘꓶꓸ ꓛꓲ ꓠꓲꓹ ꓟ ꓫꓸ ꓟꓬꓽ ꓡꓳ꓿ Isaac. ꓥ ꓤ ꓬꓲ-ꓢ ꓐꓰ ꓐꓯ ꓠ ꓗꓪ ꓛꓲ ꓗꓷ ꓬꓰˍ ꓡꓳ꓿ ꓥ ꓪ ꓬꓲꓼ ꓤ ꓠꓬꓲ ꓤ ꓐꓴ ꓬꓲ ꓝꓸ ꓕꓲ ꓟ ꓡꓯꓼ ꓟꓲ ꓫꓵ ꓮ ꓟꓶ ꓕꓲ ꓒꓯꓹ ꓟ ꓗꓪ ꓦ ꓪꓴꓽ ꓓꓴ ꓥ ꓡꓳ꓿